ꓥ ꓪ꓿ ꓕꓲ ꓧꓪꓹ ꓕꓲ ꓧꓪꓹ ꓓꓵꓽ ꓙꓽˍ ꓕꓯ ꓞꓳ ꓡꓯꓸ ꓪꓽ ꓡꓯꓸ ꓐꓴ ꓟꓴꓽ ꓖꓪꓽ ꓫꓱꓸ ꓖꓶ ꓡ ꓕꓯ ꓢꓯꓼ ꓟ ꓔꓯ ꓓꓵꓽ ꓙꓽ ꓗꓹ ꓕ ꓕꓽ ꓘꓶꓹ ꓥ ꓗꓹ ꓛꓲ ꓓꓴ ꓖꓶ ꓙꓳˍ꓾ ꓪꓴ-ꓢ ꓔꓯ ꓟꓲ ꓓꓳꓽ ꓗꓷ ꓓꓴ ꓖꓶ ꓙꓳˍ ꓥ꓿ ꓠꓴꓽ ꓞꓳ ꓟꓴꓽ ꓠꓲ ꓫꓱꓸ ꓖꓶ ꓡ ꓥꓳ ꓐꓯ ꓠꓬ ꓐ ꓓ ꓢꓯꓼ ꓡꓰ ꓐꓰ ꓧꓼ ꓡ ꓤ ꓧꓼ ꓡ꓿ ꓖꓳ ꓡꓱ ꓥ ꓟꓲ ꓠꓲꓹ ꓟ ꓚꓰꓼ ꓗꓪ ꓙꓳ ꓫꓱꓸ ꓖꓶˍ ꓟ ꓠꓲ ꓮꓽ ꓘꓶꓸ ꓣꓳ ꓚꓬ ꓥꓳ꓿ ꓮꓽ ꓘꓶꓸ ꓠꓲꓹ ꓗꓪ ꓫꓸ ꓥ ꓢꓯꓼ ꓙꓲˍ ꓕꓽ ꓙꓲ ꓙꓲ ꓩꓴ ꓡꓯ ꓐꓯ ꓓꓴ ꓟ ꓘꓶꓽ ꓫꓵꓽ ꓬꓲ ꓙꓲ ꓖꓴ ꓟ ꓠꓽ ꓠꓲ ꓠꓴ ꓪꓽ ꓕꓲ ꓜꓴ ꓕꓱ ꓗꓪ ꓘꓶꓽ ꓫꓵꓽ ꓐꓯˍ ꓟ ꓔꓯ ꓬꓲ ꓙꓲ ꓖꓴ ꓟ ꓔꓯ ꓕꓲ ꓘꓶꓽ ꓠꓬꓲꓽ ꓘꓶꓽ ꓛꓲ ꓤ ꓐꓯˍ ꓠꓲ ꓬꓳ-ꓫꓴ 9 ꓕꓱ 16 ꓝꓲꓸ ꓗꓪ ꓡꓳꓸ ꓠꓬ ꓕꓯ ꓘꓷ-ꓠ ꓗꓪ ꓔꓬ ꓟ ꓡ ꓞꓳ ꓐꓴ ꓠꓬ ꓬꓲ-ꓢꓷ-ꯂꓰ ꓐꓴ ꓔꓯ ꓘꓶꓽ ꓫꓵꓽ ꓟ ꓡꓰ ꓟꓽ ꓬꓰ ꓡ꓿ ꓖꓶ ꓐꓲ ꓣꓳ ꓠꓶ ꓢꓴ ꓕꓲ ꓜꓴꓻ ꓟ ꓢꓲ ꓠꓲ ꓘꓶꓽ ꓫꓵꓽ ꓬꓰ ꓡ ꓪ꓿ ꓮ ꓕꓯ ꓥ ꓡꓯꓼ ꓐꓯ ꓢꓲ ꓪꓽ ꓗꓷ ꓡꓯꓼ ꓟ ꓠꓬꓲꓸ ꓗꓷ ꓬꓲꓻ ꓧꓳꓽ ꓧꓪꓽ ꓟꓲ ꓗꓪ ꓐꓰ ꓪꓵꓼ ꓙꓱꓽ ꓗꓷꓳ꓿ ꓢ ꓠꓬꓲ ꓖꓰ ꓕꓯ ꓖꓶ ꓐꓲ ꓣꓳ ꓠꓶ ꓢꓴ ꓔꓬ ꓗꓪ ꓛꓲ ꓪ꓿ ꓮꓸ ꓫꓵ ꓪꓴꓸ ꓠꓬꓲ ꓶꓼ ꓤ ꓔꓬ ꓢꓲꓽ ꓟꓬ ꓙꓳ ꓙꓽ ꓥꓳꓽ ꓡꓰ ꓡꓱ ꓖꓴ ꓓꓴ ꓟ ꓮ ꓡꓲ ꓗꓷ ꓡꓰ ꓪ ꓠꓬꓲꓸ ꓟꓲ ꓐꓯ ꓕꓽ ꓖꓬ ꓕꓱ ꓡꓱ ꓟꓽ ꓐꓯ ꓐꓯ ꓟꓽ ꓠ ꓥꓳ ꓢꓯ꓿ ꓮ ꓡꓲ ꓖꓶ ꓥ ꓠꓴꓽ ꓠꓯ ꓫꓵꓻ ꓠꓲꓹ ꓟꓽ ꓫꓵ꓿ ꓠꓴ ꓪꓽ ꓕꓯ ꓔꓲ ꓪꓽ ꓠꓲꓹ ꓫꓸ ꓟ ꓑꓶꓸ ꓓꓴ ꓕꓱ ꓡꓱ ꓬꓰ ꓡ ꓠꓯ ꓗꓶꓸ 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 ꓦ ꓬꓲ ꓪ ꓐꓯ ꓠꓴ ꓐꓯ ꓡꓰ ꓖꓳ ꓕꓯ ꓬꓳ-ꓫꓴ ꓡꓰ ꓠꓶꓽ ꓟꓽ ꓓ꓿ ꓕꓱ ꓕꓲ ꓜꓴꓻ ꓟ ꓠꓬ ꓣꓳ ꓪꓴ-ꓢ ꓟꓲꓽ ꓙꓬ ꓗꓪ ꓘꓶꓽ ꓫꓵꓽ ꓬꓰ ꓔ ꓟ ꓑꓶꓸ ꓓꓴ ꓬꓲ ꓪꓽ ꓔꓯ ꓫꓱꓹ ꓟꓽ ꓓ ꓠꓶꓽ ꓟꓽ ꓓ ꓐꓯ ꓕꓯ ꓬꓲ-ꓢꓷ-ꓡꓰ ꓐꓴ ꓢꓲꓽ ꓫꓬ ꓦꓲ ꓗꓪ ꓟꓶ ꓔꓶꓸ ꓦꓲ ꓗꓪ ꓫꓬꓼ ꓬꓲꓼ ꓡꓳ ꓗꓪ ꓢꓲꓹ ꓘꓶꓽ ꓢꓴ ꓬꓲꓻ ꓙꓬ ꓑꓱꓸ ꓢꓴ ꓬꓰ ꓠ ꓗꓷ ꓡꓰ ꓪꓽ ꓥ꓿ ꓖꓶ ꓐꓲ ꓣꓳ ꓠꓶ ꓢꓴ ꓠꓲ ꓬꓰ ꓓꓴ ꓟ ꓟꓲꓽ ꓟ ꓖꓶ ꓪꓴ-ꓢ ꓟꓲꓽ ꓗꓪ ꓙꓲ ꓙꓲ ꓔ ꓪ ꓡꓱ ꓫꓬ ꓐꓷˍ ꓟ ꓡꓱꓽ ꓬꓲꓻ ꓡ ꓞꓳ ꓕꓲ ꓜꓴꓻ ꓟ ꓢꓲ ꓚꓳ ꓛꓴ ꓓꓴ ꓟ ꓧꓪ ꓖꓶ ꓬꓲꓻ ꓙꓬ ꓟ ꓘꓳ ꓖꓶ ꓪꓴ-ꓢ ꓔꓯ ꓔꓲ ꓟꓲꓽ ꓟ ꓗꓪ ꓔ ꓙ ꓪ ꓡꓰ ꓪ꓿ ꓖꓳ ꓡꓱ ꓠꓬꓲ ꓘꓶꓽ ꓫꓵꓽ ꓬꓲ ꓙꓲ ꓖꓴ ꓟ ꓠꓽ ꓠꓲ ꓙꓱꓽ ꓡꓱꓸ ꓘꓳꓽ ꓢꓴ ꓒꓬꓽ ꓮꓽ ꓙꓵ ꓫꓵꓻ ꓖꓴ ꓘꓷ-ꓠ ꓟꓵꓽ ꓢꓴ ꓮꓽ ꓙꓵ ꓫꓵꓻ ꓖꓴ ꓮꓽ ꓙꓵ ꓟ ꓕꓲ ꓫꓵꓽ ꓡꓰ ꓕꓲ ꓫꓵꓽ ꓗꓪ ꓪꓴ-ꓢ ꓡꓰ ꓐꓯ ꓟꓴ ꓘꓶꓽ ꓗꓷ ꓡ ꓕꓯ ꓘꓶꓽ ꓫꓵꓽ ꓬꓰˍ ꓟ ꓑꓶꓸ ꓓꓴ ꓖꓶ ꓐꓲ ꓣꓳ ꓠꓶ ꓢꓴ ꓕꓲ ꓜꓴꓻ ꓟ ꓢꓯꓸ ꓔꓬ ꓪ ꓡꓰꓳ꓿ ꓟꓽ ꓫꓵ ꓡꓰꓳ꓿ ꓖꓳ ꓟ ꓡꓰ ꓐꓰ ꓢꓲ ꓒꓽ ꓬꓰ-ꓢꓴ ꓬꓲ ꓘꓶꓽ ꓫꓵꓽ ꓕꓱ ꓟ ꓥ ꓟꓲ ꓖꓳ ꓡꓱ ꓥꓳ꓿ ꓘꓶꓽ ꓫꓵꓽ ꓕꓱ ꓟ ꓔꓯ ꓕꓶꓻ ꓕꓶꓻ ꓠꓲꓹ ꓟ ꓠꓯꓸꓼ ꓗꓪ ꓣꓴ ꓔ ꓥꓳ ꓐꓯ ꓠꓬ ꓕꓲ ꓞꓲꓼ ꓕꓲ ꓑ ꓛꓬꓼ ꓟꓵꓽ ꓮꓸ ꓔꓳꓸ ꓗꓪ ꓠꓴ ꓔꓯ ꓟꓽ ꓛꓴ ꓡ ꓙꓳ꓿ ꓪꓴ-ꓢ ꓬꓲ ꓗꓴꓷꓼ ꓗꓪ ꓠꓬꓲ ꓗꓪ ꓟꓴꓽ ꓗꓪ ꓗꓪ ꓟꓴꓽ ꓗꓪ ꓞꓳ ꓤ ꓒꓬꓱꓼ ꓡ ꓢꓲ ꓠꓲ ꓪꓴ-ꓢ ꓤ ꓠꓱ ꓒꓬꓱꓼ ꓡ꓾ ꓪꓴ-ꓢ ꓐꓰ ꓕꓲ ꓪꓺꓼ ꓔꓬ ꓪ ꓚꓱꓹ ꓥ꓿ ꓖꓳ ꓡꓱ ꓠꓬꓲ ꓘꓶꓽ ꓫꓵꓽ ꓕꓱ ꓟ ꓦ ꓦ ꓣꓴ ꓣꓴ ꓤ ꓟꓽ ꓥ꓿ ꓮꓽ ꓘꓶꓸ ꓣꓳ ꓚꓲˍ ꓟ ꓕꓲ ꓟ ꓥ ꓐꓯ ꓓꓴ ꓟ ꓔꓯ ꓚꓵꓹ ꓔ꓿ 1 ꓢ-ꓟꓴ-ꓬꓲ 18 ꓕꓱ 3 ꓝꓲꓸ 4 ꓝꓲꓸ ꓗꓪ ꓡꓳꓸ ꓠꓬ ꓕꓯ ꓬꓳ-ꓠ-ꓔ ꓐꓰ ꓓ-ꓪꓵ ꓘꓶꓽ ꓫꓵꓽ ꓬꓰ ꓡ ꓪ꓿ ꓬꓳ-ꓠ-ꓔ ꓐꓰ ꓓ-ꓪꓵ ꓘꓶꓽ ꓫꓵꓽ ꓬꓰ ꓡ ꓕꓯ ꓓ-ꓪꓵ ꓪ ꓔꓲ ꓒꓬꓱꓼ ꓡ ꓕꓯ ꓬꓳ-ꓠ-ꓔ ꓐꓴ ꓬꓲ ꓫꓵꓹ ꓪꓰ ꓛꓲ ꓡꓯꓼ ꓮ ꓗꓪ ꓙꓳˍ ꓢꓲ ꓥ ꓢꓷ ꓐꓯ ꓕꓯ ꓛꓲ ꓒꓯꓹ ꓠꓬꓲꓽ ꓐꓽ ꓫꓳꓸ ꓡꓰˍ ꓟ ꓟꓶ-ꓩꓲ-ꓐꓳ-ꓫꓱ ꓐꓯˍ ꓟ ꓕꓲ ꓟ ꓙꓳˍ ꓐꓷ꓿ ꓮꓳ ꓟ ꓔꓯ ꓧꓳꓽ ꓔꓯ ꓡꓯ ꓠꓬꓲꓸ ꓟꓲ ꓠꓴ ꓒꓽ ꓐꓰ ꓥꓪ ꓘꓶꓽ ꓫꓵꓽ ꓑꓶꓸ ꓓꓴ ꓘꓶꓽ ꓫꓵꓽ ꓑꓶꓸ ꓓꓴ ꓠꓴ ꓠꓬ ꓪ ꓔꓲꓸˍ ꓐꓰ ꓕꓲ ꓪꓺꓼ ꓤ ꓟ ꓕꓲ ꓓꓶꓽ ꓤ ꓡꓯ ꓕꓱ ꓡꓱ ꓐꓯ ꓩꓴ ꓡꓳ ꓟ꓿ ꓮ ꓠꓯ ꓮꓸ ꓠꓽ ꓫꓵꓻ ꓟꓳꓻ ꓕꓲ ꓟ ꓡꓰ ꓐꓰ ꓗꓹ ꓢꓴ ꓘꓶꓽ ꓛꓲ ꓘꓶꓽ ꓐꓰ ꓡꓰ ꓫꓵꓻ ꓟꓳˍ ꓡꓰ ꓐꓰ ꓗꓹ ꓢꓴ ꓕꓱ ꓟ ꓥꓪ ꓔꓯ ꓪ ꓔꓲꓸˍ ꓡꓰ ꓙꓽ ꓗꓴˍ ꓟꓲ ꓐꓯ ꓢꓲ ꓠꓲ ꓟꓶ-ꓩꓲ-ꓐꓳ-ꓫꓱ ꓕꓱ ꓟ ꓬꓳ-ꓠ-ꓔ ꓤ ꓟ ꓡ ꓓꓵꓽ ꓙ ꓟꓶ ꓫꓵꓽ ꓟ ꓥ꓿ ꓚꓬ ꓛꓲ ꓒꓯꓹ ꓠꓬꓲꓽ ꓐꓽ ꓫꓳꓸ ꓕꓽ ꓮꓸ ꓫꓵ ꓙꓲ ꓖꓴ ꓙꓳˍ ꓡ ꓪ ꓔꓲꓸ ꓐꓱ ꓶ ꓮꓸ ꓫꓵ ꓕꓲ ꓘꓶꓹ ꓙꓲ ꓖꓴ ꓟꓽ ꓙꓳ꓿ ꓚꓳ ꓑꓸ ꓧꓪ ꓖꓴ ꓠ ꓡꓳꓽ ꓙꓳ ꓛꓲꓽ ꓩꓴ ꓠ ꓡꓳꓽ ꓔꓯꓹ ꓩꓴ ꓠ ꓡꓳꓽ ꓕꓱ ꓡꓱ ꓫꓵꓽ ꓤ ꓠꓽ ꓗ ꓮꓽ ꓟ ꓫꓴ ꓠꓲ ꓗꓪ ꓪ ꓔꓲꓸ ꓦꓲ ꓗꓪ ꓜꓽ ꓜꓽ ꓪ ꓔꓲꓸ ꓐꓰ ꓕꓲ ꓪꓺꓼ ꓜꓽ ꓜꓽ ꓒꓵꓽˍ ꓡ ꓥ꓿ ꓖꓳ ꓡꓱ ꓥ ꓟꓲ ꓘꓶꓽ ꓫꓵꓽ ꓑꓶꓸ ꓓꓴ ꓬꓲ ꓐꓹ ꓐ ꓐꓰ ꓓ-ꓪꓵ ꓘꓶꓽ ꓫꓵꓽ ꓑꓶꓸ ꓓꓴ ꓕꓱ ꓡꓱ ꓒꓬꓱꓼ ꓡꓳ꓿ ꓠꓬꓲꓸ ꓟꓲ ꓠꓴˍ ꓐꓰ ꓥꓪ ꓥ ꓟꓲ ꓬꓰ-ꓢꓴ ꓡꓰ ꓣꓳ ꓔꓯ ꓘꓶꓽ ꓫꓵꓽ ꓟꓽ ꓬꓰ ꓩꓴ ꓡ ꓪ꓿ ꓬꓲ ꓟꓽ ꓫꓵ ꓧꓶꓸ ꓕꓯ ꓗꓪ ꓡꓯꓼ ꓐꓳ ꓔꓶꓸ ꓓꓴ ꓗꓪ ꓫꓵꓻ ꓟ ꓦꓬꓼ ꓠꓬꓲ ꓛꓲ ꓡ ꓕꓯ ꓑ ꓑ ꓟ ꓣꓴ ꓓꓳ ꓡ꓾ ꓕꓲ ꓣꓳ ꓕꓲ ꓘꓰꓸ ꓖꓶ ꓩꓴ ꓡ꓾ ꓡꓴ ꓗꓶꓸ ꓟ ꓔꓯꓹ ꓓꓳ ꓡ꓾ ꓕꓲ ꓣꓳ ꓕꓲ ꓘꓶꓽ ꓓꓳ꓿ ꓑ ꓑ ꓠꓬ ꓥꓪ ꓗꓳ ꓓꓱ ꓠꓴ ꓪꓽ ꓐꓱ ꓶ ꓢꓯꓼ ꓟꓬ ꓖꓶ ꓗꓷ ꓟ ꓫꓵꓻ ꓠ ꓔ ꓟ ꓫꓸ ꓙꓵ ꓗꓷ ꓟ ꓔꓯ ꓚꓵꓸ ꓟꓶ ꓠꓽ ꓟ ꓕꓱ ꓡꓱ ꓓꓵꓽ ꓙꓽ ꓢꓲ ꓜꓽ꓿ ꓡꓴ ꓗꓶꓸ ꓕꓱ ꓟ ꓠꓬ ꓥꓪ ꓢꓯꓼ ꓟꓬ ꓥꓪ ꓫꓵꓽ ꓠꓴ ꓪꓽ ꓐꓱ ꓶ ꓧꓳꓸ ꓗꓷ ꓟ ꓔꓯ ꓚꓵꓸ ꓟꓶ ꓢꓲ ꓜꓽ ꓐꓰ ꓕꓱ ꓡꓱ ꓐꓯ ꓪꓽ ꓥ꓿ ꓕꓱ ꓟ ꓠꓬ ꓢꓲ ꓒꓽ ꓘꓶꓽ ꓫꓵꓽ ꓟ ꓬꓰ-ꓢꓴ ꓫꓵꓻˍ ꓟ ꓥꓪ ꓐꓱ ꓶ ꓥꓪ ꓪꓴꓸ ꓠꓬꓲ ꓥꓪ ꓛꓬꓻ ꓒꓵꓽ ꓑꓶꓸ ꓓꓴ ꓥꓪ ꓔꓯ ꓠꓲꓹ ꓠꓵ ꓪꓴꓸ ꓠꓬꓲ ꓥꓪ ꓬꓲ ꓛꓲ ꓬꓲ ꓟꓯꓼ ꓙ ꓘꓴ ꓥꓪ ꓔꓯ ꓠꓵ ꓠꓲꓹ ꓓꓽ ꓟ ꓟꓳꓸ ꓖꓶ ꓡꓺꓳ ꓐꓯ ꓢꓲ ꓥꓪˍ ꓟꓲ ꓬꓰ-ꓢꓴ ꓠꓴ ꓔꓯ ꓔꓲ ꓠꓲꓹ ꓠꓵˍ ꓥꓳ꓾ ꓠꓴ ꓡꓰ ꓥꓪ ꓔꓯ ꓠꓲꓹ ꓠꓵ꓾ ꓥꓪ ꓡꓰ ꓠꓴ ꓔꓯ ꓠꓲꓹ ꓠꓵ ꓐꓯ ꓢꓲ ꓠꓲ ꓘꓶꓽ ꓫꓵꓽ ꓕꓱ ꓟ ꓔꓯ ꓘꓳ ꓣꓴˍ ꓓꓴ ꓟ ꓥꓳ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓟꓲ ꓠꓯ ꓞꓳ ꓤ ꓮꓸ ꓫꓵ ꓟꓽ ꓥ ꓟ ꓠꓱꓸ ꓦꓱꓽ ꓗꓪ ꓙꓳ ꓚꓰꓼ ꓔ ꓟ ꓐꓶꓽ ꓓꓰ ꓡꓯꓹ ꓓꓰˍ ꓡꓰ ꓐꓰ ꓗꓹ ꓟ ꓟꓳꓸ ꓖꓶ ꓓꓴ 3 ꓕꓱ 21 ꓝꓲ ꓗꓪ ꓐꓯ ꓕꓽ ꓡ-ꓳ-ꓓꓲ-ꓫꓲ-ꓬ ꓘꓴ ꓜꓲ ꓞꓳ ꓔꓯ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓺꓼ ꓠꓬꓲꓸ ꓠꓸ ꓠꓽ ꓟ ꓙꓵꓽ ꓪ ꓖꓶˍ ꓥꓳ꓿ ꓟꓶ-ꓩꓲ-ꓐꓳ-ꓫꓱ ꓠꓬ ꓪ ꓔꓲ ꓓ-ꓪꓵˍ ꓐꓰ ꓫꓵꓻ ꓗꓪ ꓛꓲ ꓕꓲ ꓜꓶ ꓡꓱꓸꓼ ꓜ ꓜꓽ ꓪ ꓡꓰˍ ꓟ ꓡꓰ ꓐꓰ ꓕꓲ ꓡꓰ ꓠꓬꓲꓸ ꓟꓲ ꓠꓴˍ ꓐꓰ ꓥꓪ ꓘꓶꓽ ꓫꓵꓽ ꓪꓴꓸ ꓠꓬꓲ ꓬꓰ-ꓢꓴ ꓘꓶꓽ ꓫꓵꓽ ꓪꓴꓸ ꓠꓬꓲ ꓐꓹ ꓐ ꓪꓴ-ꓢ ꓬꓲ ꓙꓵꓽ ꓠꓬꓲꓸ ꓕꓲ ꓢꓲ ꓒꓽ ꓬꓲ ꓙꓵꓽ ꓠꓬꓲꓸ ꓕꓲ ꓗꓪ ꓕꓲ ꓡꓰ ꓐꓰ ꓠꓬꓲ ꓔ ꓪ ꓡꓰˍ ꓟ ꓥꓳ꓿ ꓖꓳ ꓡꓱ ꓥ ꓟ ꓑꓶꓸ ꓓꓴ ꓘꓶꓽ ꓫꓵꓽ ꓕꓱ ꓟ ꓮꓽ ꓘꓶꓸ ꓣꓳ ꓚꓵˍ ꓮꓽ ꓔꓱꓹ ꓫꓵꓽ ꓟꓽ ꓥ꓿ ꓛꓬꓼ ꓟꓵꓽ ꓗꓪ ꓐꓰ ꓡꓲ ꓖꓰ ꓚꓱꓹ ꓪꓴ-ꓢ ꓠꓲ ꓛꓵꓽ ꓔꓴ ꓡ ꓚꓱꓹ ꓕꓱ ꓠꓬ ꓛꓲ ꓪꓽ ꓠꓬꓲˍ ꓟ ꓘꓶꓽ ꓫꓵꓽ ꓥ꓿ ꓖꓳ ꓡꓱ ꓥ ꓟꓲ ꓘꓶꓽ ꓫꓵꓽ ꓕꓱ ꓟ ꓔꓯ ꓟꓽ ꓒꓵꓽ ꓒꓵꓽ ꓕꓲ ꓘꓳ-ꓡꓲ-ꓕꓴ ꯊꓳ ꓶ 11 ꓕꓱ 28 ꓝꓲꓸ ꓗꓪ ꓐꓯˍ ꓕꓯ ꓮꓸ ꓫꓵ ꓖꓶ ꓟꓽ ꓗꓴꓽ ꓠꓬꓲ ꓠꓬꓲ ꓟꓽ ꓓꓵꓽ ꓙꓽ ꓙ ꓙꓵꓻ ꓔꓲ ꓙ ꓛꓲ ꓛꓲ ꓡꓳꓸ ꓤ ꓜꓽ ꓛꓲ ꓶꓻ ꓠꓲ ꓟꓳꓼ ꓛꓬꓸ ꓤ ꓜꓽ ꓛꓲ ꓶꓻ ꓠꓲ ꓟꓳꓼ ꓟꓳꓼ ꓜꓽ ꓥꓳ ꓐꓯ ꓥꓳ ꓐꓯ ꓠꓽ ꓠꓲ ꓐꓯ ꓟꓴ ꓘꓶꓽˍ ꓟ ꓠꓬ ꓬꓰ-ꓢꓴ ꓔꓯ ꓕꓯꓼ ꓔꓶꓸ ꓢꓴˍ ꓐꓰ ꓬꓲ ꓔꓯ ꓜꓲ ꓢꓴ ꓬꓲ ꓫꓵꓽ ꓔꓯ ꓛꓬ ꓢꓴˍ ꓐꓰ ꓬꓲ ꓧꓪꓽ ꓔꓯ ꓛꓬ ꓢꓴ ꓐꓯˍ ꓟ ꓠꓬ ꓫꓸ ꓟꓴ ꓫꓸ ꓚꓬ ꓬꓰ-ꓢꓴ ꓟꓶꓽ ꓶꓻ ꓔꓲꓸ ꓧꓳꓽ ꓢꓴ ꓕꓱ ꓟ ꓝꓴꓲˍ ꓡꓰ ꓐꓰ ꓠꓴ ꓟꓯꓼ ꓪ ꓥꓳ ꓙꓳ꓿ ꓕꓱ ꓟ ꓖꓶ ꓠꓬꓲꓽ ꓒꓳꓹ ꓠꓬꓲꓽ ꓫꓵꓽ ꓙꓳ ꓙꓲˍ ꓟ ꓕꓲ ꓒꓳꓹ ꓠꓬ ꓟꓳꓼ ꓗꓪ ꓛꓲ ꓐꓹ ꓐ ꓙꓵꓽ ꓠꓬꓲꓸ ꓕꓲ ꓛꓲ ꓙꓲ ꓖꓴ ꓡꓰ꓿ ꓖꓳ ꓡꓱ ꓥ ꓟꓲ ꓐꓹ ꓐ ꓦꓶꓻ ꓠꓲꓹ ꓑ ꓬꓯꓼ ꓡ ꓕꓲ ꓠꓬꓲ ꓟ ꓛꓬꓼ ꓟꓵˍ ꓔꓳꓸ ꓗꓪ ꓠꓽ ꓫꓵꓻˍ ꓟ ꓟꓽ ꓙꓳ꓿ ꓫꓸ ꓙꓵˍ ꓟ ꓓꓰꓽ ꓠꓽ ꓬꓲ ꓠꓬꓲ ꓟꓽ ꓗꓴꓸ ꓢꓱꓺ ꓠꓬꓲ ꓟꓽ ꓗꓴꓸ ꓕꓱ ꓡꓱ ꓔꓳꓸ ꓫꓬꓼ꓿ ꓪꓴ-ꓢ ꓠꓬ ꓙꓲˍ ꓟ ꓠꓬ ꓙꓲ ꓓꓲ ꓡꓰꓳ꓿ ꓪꓴ-ꓢ ꓡꓰ ꓐꓰ ꓠꓲꓹ ꓠꓵ ꓢꓴ ꓟꓽ ꓙꓳ꓾ ꓙꓲ ꓢꓴ ꓟꓽ ꓙꓳ꓿ ꓖꓳ ꓡꓱ ꓥ ꓟꓲ ꓬꓲ ꓑ ꓦꓶꓻ ꓡ ꓕꓲ ꓠꓬꓲ ꓟ ꓠꓬ ꓪꓴ-ꓢ ꓡꓰ ꓐꓰ ꓦꓶꓻ ꓗꓴꓸ ꓢꓴ ꓟꓽ ꓙꓳˍ ꓟ꓿ ꓮ ꓕꓯ ꓥ ꓟꓲ ꓠꓽ ꓬꓲ ꓟꓽ ꓠꓸ ꓟ ꓛꓬꓼ ꓟꓵꓽ ꓗꓪ ꓛꓳ ꓡ ꓕꓲ ꓠꓬꓲ ꓟ ꓮ ꓡꓲ ꓬꓰ ꓟꓽ ꓠ ꓟꓽ ꓥ꓿ ꓖꓳ ꓡꓱ ꓥ ꓟ ꓑꓶꓸ ꓓꓴ ꓘꓶꓽ ꓫꓵꓽ ꓠꓬ ꓐꓯ ꓘꓶꓽ ꓠꓬꓲꓽ ꓘꓶꓽ ꓙꓳˍ꓿ ꓖꓳ ꓡꓱ ꓠꓴ ꓘꓳ ꓣꓴˍ ꓠꓬ ꓠꓴ ꓙꓲ ꓖꓴ ꓙꓳ꓾ ꓟꓽ ꓘꓳ ꓣꓴˍ ꓠꓬ ꓐꓯ ꓟꓴ ꓙꓳ꓿ ꓠꓬ ꓕꓱ ꓡꓱ ꓙ ꓖꓴ ꓠꓬꓲꓽ ꓚꓱꓹ ꓕꓱ ꓡꓱ ꓔ ꓟ ꓑꓶꓸ ꓓꓴ ꓣꓳˍ ꓡꓰ ꓕꓱ ꓥ ꓟꓲ ꓠꓲꓹ ꓟ ꓠꓯꓸꓼ ꓗꓪ ꓬꓲ ꓜꓲ ꓐꓰ ꓧꓪ ꓛꓲ ꓢꓲ ꓚꓲꓸ ꓛꓬ ꓔꓯ ꓟꓲ ꓠꓬꓲ ꓢꓲ ꓠꓲ ꓢꓲ ꓒꓽ ꓘꓶꓽ ꓫꓵꓽ ꓕꓱ ꓟ ꓔꓯ ꓒꓵꓽ ꓒꓵꓽˍ ꓡꓰ ꓣꓴ ꓙꓽ ꓓꓴ ꓬꓰ ꓡꓯ ꓟꓲꓽ ꓙ ꓢꓴ ꓖꓶ ꓡꓯꓼ ꓫꓵ ꓡꓯ꓿ ꓮ ꓡꓲ ꓟꓽ ꓥ ꓕꓽ ꓠꓽ ꓠꓲ ꓮꓽ ꓔꓳ ꓜꓽ ꓞꓳꓸ ꓡꓰ ꓡ ꓥꓳ ꓐꓯ ꓥꓳ ꓐꓯ ꓠꓬ ꓕꓲ ꓞꓲꓼ ꓕꓲ ꓑ ꓗꓷ ꓡꓰꓳ ꓫꓵꓽ ꓥ ꓪ꓿ ꓫꓸ ꓙꓵˍ ꓟ ꓠꓬ ꓖꓳ ꓡꓱ ꓥ ꓟꓲ ꓜꓽ ꓜꓳꓽ ꓡꓰ ꓥꓳ ꓐꓯ ꓥꓳ ꓐꓯ ꓠꓽ ꓠꓲ ꓙꓲ-ꓢꓴˍ ꓐꓰ ꓬꓲ ꓙꓵꓽ ꓠꓬꓲꓸ ꓕꓲ ꓗꓪ ꓬꓲ ꓟꓯꓻ ꓡꓰ ꓟ ꓡꓰ ꓐꓰ ꓕꓲ ꓪꓺꓼ ꓕꓱ ꓡꓱ ꓔꓬ ꓙꓰ ꓓꓴ ꓥ ꓠꓬꓲ ꓮꓽ ꓘꓶꓹ ꓣꓳ ꓚꓲˍ ꓟ ꓐꓰ ꓒꓵꓽ ꓓꓰˍ ꓟ ꓥ ꓪ꓿ ꓪꓰ ꓠꓬ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓬꓲꓼ ꓜꓲ ꓓꓵꓽ ꓙꓽ ꓢꓲ ꓠꓲ ꓢꓲ ꓒꓽ ꓔꓯ ꓓꓵꓽ ꓙꓽ ꓢꓲ ꓠꓲ ꓣꓳ ꓟꓽ ꓧꓪꓸ ꓛꓲˍ ꓟ ꓗꓪ ꓐꓰ ꓛꓬꓻ ꓗꓴ ꓥꓳꓽ ꓗꓴ ꓫꓬꓹ ꓫꓵꓽ ꓙꓳˍ ꓥ ꓟꓲ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ ꓟ ꓡꓰ ꓐꓰ ꓠꓲꓹ ꓡꓶꓸ ꓢꓲꓽ ꓡꓶꓸ ꓢꓲ ꓠꓲ ꓘꓶꓽ ꓫꓵꓽ ꓕꓲ ꓟ ꓔꓯ ꓣꓳ ꓤ ꓪ ꓡꓰ ꓝꓲ ꓡꓯ꓿ ꓘꓶꓽ ꓫꓵꓽ ꓐꓱ ꓶ ꓕꓲ ꓗꓪ ꓚꓳꓹ ꓪꓽ ꓘꓴˍ ꓠꓲ ꓐꓹ ꓐ ꓪꓴ-ꓢꓺꓳ꓾ ꓥꓪ ꓠꓴꓽ ꓟꓲ ꓠꓯ ꓞꓳ ꓤ ꓠꓽ ꓫꓵꓻ ꓡꓰ ꓟꓸ ꓟꓽ ꓠ ꓢꓴ ꓥ ꓪ꓿ ꓕꓽ ꓬꓰ ꓐꓯ ꓬꓰ꓾ ꓕꓽ ꓜꓽ ꓐꓯ ꓜꓽ꓾ ꓕꓽ ꓙꓰ ꓐꓯ ꓙꓰ ꓐꓯ ꓟꓽ ꓓ ꓢꓴ ꓥꓳ꓿ ꓖꓳ ꓡꓱ ꓥ ꓟꓲ ꓐꓹ ꓐꓳ꓾ ꓠꓴ ꓤ ꓔꓲ ꓬꓰ-ꓢꓴ ꓪꓴꓸ ꓠꓬꓲ ꓥꓪ ꓠꓴꓽ ꓡꓰ ꓐꓰ ꓠꓻ ꓜꓲꓽ ꓠꓸ ꓟ ꓧꓪꓽ ꓖꓪꓽ ꓡ ꓢꓲ ꓫꓵꓻ ꓠꓸ ꓟ ꓧꓪꓽ ꓖꓪꓽ ꓡ ꓟ ꓑꓶꓸ ꓓꓴ ꓥꓪ ꓠꓴꓽ ꓐꓱ ꓶ ꓫꓸ ꓙꓵ ꓜꓲꓽ ꓡ ꓢꓯꓼ ꓟꓬ ꓞꓷꓹ ꓡ ꓮꓸ ꓘꓴꓽ ꓡꓱꓽ ꓣꓳ ꓪ ꓢ ꓦꓬꓼ ꓔꓵꓸ ꓠ ꓗꓷ ꓡꓰ ꓕꓱ ꓟ ꓠꓬ ꓠꓴ ꓣꓱꓽ ꓛꓰ ꓓꓻ ꓟ ꓠꓴ ꓤ ꓔꓲ ꓑꓶꓸ ꓓꓴ ꓠꓴ ꓒꓵꓽ ꓐꓶꓻ ꓟꓽ ꓘꓴ ꓢꓲ ꓬꓰ-ꓢꓴ ꓢꓯꓼ ꓟꓬ ꓒꓵꓽ ꓬꓲ ꓫꓵꓽ ꓕꓲ ꓚꓳꓹ ꓒꓵꓽˍ ꓟꓲ ꓥꓪ ꓠꓴꓽ ꓐꓶꓻ ꓟꓽ ꓐ ꓡ꓿ ꓖꓳ ꓡꓱ ꓥ ꓟꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓡꓰ ꓥꓪ ꓠꓴꓽ ꓔꓯ ꓖꓶ ꓡ ꓟ ꓑꓶꓸ ꓓꓴ ꓥꓪ ꓠꓴꓽ ꓘꓳ ꓣꓴ ꓟꓶ ꓡꓰ ꓠꓬꓲ ꓮꓽ ꓘꓶꓻ ꓫꓸ ꓟꓴ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓳ ꓗꓶꓸ ꓕꓱ ꓟ ꓠꓬ ꓠꓴ ꓖꓳ ꓓꓱ ꓥꓪ ꓠꓴꓽ ꓐꓱ ꓶ ꓮ ꓡꓲ ꓫꓸ ꓙꓵ ꓗꓷ ꓟ ꓐꓰ ꓠꓴ ꓢꓯꓼ ꓟꓬ ꓮ ꓡꓲ ꓞꓷꓹ ꓗꓷ ꓟ ꓔꓯ ꓚꓵꓸ ꓟꓶ ꓢꓲ ꓠꓲ ꓫꓸ ꓟꓴ ꓠꓲꓹ ꓗꓪ ꓐꓰ ꓣꓴ ꓜꓽ ꓠꓹ ꓟ ꓥ ꓡꓳ꓿ ꓠꓴ ꓔꓯ ꓠꓲꓹ ꓠꓴ ꓟ ꓠꓲꓹ ꓟ ꓗꓪ ꓐꓰ ꓣꓴ ꓜꓽ ꓠꓹ ꓟ ꓥ ꓡꓳ꓿ ꓣꓴ ꓜꓽ ꓣꓴ ꓓꓳ ꓢꓴ ꓮ ꓡꓲ ꓕꓲ ꓣꓳ ꓠꓯꓸꓼ ꓗꓪ ꓥ ꓟꓲ ꓧꓪꓸ ꓛꓲꓽ ꓓꓵꓽ ꓙꓽ ꓠꓬꓲ ꓢꓲ ꓠꓲ ꓢꓲ ꓒꓽ ꓟꓽ ꓗꓹ ꓛꓲˍ ꓟ ꓢꓲ ꓒꓽ ꓟꓽ ꓠꓲꓹ ꓒꓴˍ ꓟ ꓫꓵꓽ ꓬꓲ ꓫꓱꓹ ꓟꓽ ꓙꓳ ꓠꓹ ꓟ ꓠꓴ ꓦ ꓡꓰ ꓥꓪ ꓠꓴꓽ ꓔꓯ ꓬꓲꓹ ꓙ ꓡꓯ ꓠꓴ ꓔꓯ ꓫꓸ ꓟ ꓐꓯ ꓖꓴ ꓟꓽ ꓓ꓿ ꓣꓴ ꓜꓽ ꓣꓴ ꓓꓳ ꓗꓷ ꓢꓴ ꓮꓽ ꓙꓵ ꓠꓬ ꓥꓪ ꓠꓽ ꓥꓪ ꓟꓽ ꓥ꓾ ꓢꓲ ꓒꓽ ꓥ꓾ ꓢꓲ ꓒꓽ ꓬꓲ ꓖꓳ ꓓꓱ ꓥ꓾ ꓬꓲ ꓫꓵꓽ ꓗꓪ ꓐꓰ ꓥꓪ ꓔꓯ ꓪꓴꓻ ꓔ ꓥ꓾ ꓬꓲ ꓧꓪꓽ ꓗꓪ ꓐꓰ ꓪꓴꓻ ꓔ ꓟ ꓑꓶꓸ ꓓꓴ ꓥꓪ ꓓꓻ ꓥꓪ ꓔꓬ ꓓꓴ ꓟꓽ ꓥ꓾ ꓥꓪ ꓠꓬ ꓢꓲ ꓒꓽ ꓔꓯꓸ ꓟ ꓢꓲ ꓒꓽ ꓶꓽ ꓟ ꓥ ꓐꓰ ꓮ ꓕꓯꓽ ꓟꓲ ꓚꓵꓸ ꓔ ꓢꓲ ꓢꓲ ꓒꓽ ꓠꓯꓸꓼ ꓗꓪ ꓢꓯꓸ ꓔꓬ ꓐ ꓡ ꓢꓲ ꓟꓲꓽ ꓙ ꓢꓴ ꓡꓰ ꓥꓪ ꓠꓴꓽ ꓔꓯ ꓑꓶ ꓖꓶ ꓡ ꓥ ꓟꓲ ꓠꓴ ꓡꓯꓼ ꓒꓯꓹ ꓡꓰ ꓥꓪ ꓠꓴꓽ ꓔꓯ ꓑꓶ ꓖꓶˍ ꓟ ꓡꓰ ꓐꓰ ꓮꓽ ꓙꓵ ꓢꓴ ꓕꓯꓽ ꓢꓲ ꓗꓪ ꓶꓻ ꓥꓳ ꓙꓰ ꓖꓴ ꓩꓴ ꓡꓯ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿